ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓟꓶꓽ ꓙꓲ ꓠꓽ ꓗꓪ ꓙꓳ ꓠꓳꓸ ꓟ ꓪꓴꓽ ꓡꓰ ꓠ ꓠꓬꓲ ꓔ ꓟ ꓡꓯꓼ ꓑꓯꓹ ꓝꓸ ꓔ ꓕꓯ ꓠꓬꓲ ꓟꓸ ꓡ ꓢꓳꓸ ꓝꓴꓯꓸ ꓕꓯ ꓤ ꓑꓸ ꓤ ꓐꓰ ꓤ ꓟꓶ ꓤ ꓐꓯ ꓘꓶꓽ ꓛꓬ ꓔ ꓟ ꓮ ꓟꓬ ꓗꓪ ꓛꓲ ꓬꓴꓸ ꓚꓲꓸˍ ꓟ ꓖꓳ ꓟ ꓡꓰ ꓟꓽ ꓞꓲ ꓡꓯꓼ ꓒꓯꓹ ꓝꓸ ꓔ ꓟ ꓚꓱꓹ ꓔꓯ ꓟꓳꓸ ꓬꓴꓸ ꓚꓲꓸˍ ꓟ ꓚꓱꓹ ꓐꓯ ꓟꓸ ꓖꓶ ꓡꓯ ꓐꓰ ꓕꓱ ꓡꓱ ꓐꓯˍ ꓡꓳ꓿ ꓕꓱ ꓟ ꓔꓯ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓥ ꓟꓲ ꓝꓸ ꓢꓷꓸ ꓐꓯ ꓟꓸ ꓖꓶ ꓓꓴ ꓥꓳ꓿ ꓕꓱ ꓕꓲ ꓧꓪꓹ ꓠꓬ ꓡꓯꓼ ꓒꓯꓹ ꓝꓸ ꓔ ꓟ ꓠꓬ ꓲ-ꓓꓲ-ꓢꓳ-ꓡꓴ-ꓐꓲ-ꓡꓲ-ꓔꓲ ꓐꓯˍ ꓟ ꓦ ꓟꓽ ꓓ ꓟ ꓥ ꓡꓳ ꓐꓯˍ ꓟ ꓔꓯ ꓣꓳ ꓠ ꓠꓹ ꓓꓴ ꓬꓰ ꓡꓯ꓿ ꓡꓯꓼ ꓒꓯꓹ ꓝꓸ ꓔ ꓟ ꓠꓬ ꓦ ꓟꓽ ꓓ ꓟ ꓕꓲ ꓫꓵꓽ ꓥ ꓡꓳ꓿ ꓮ ꓡꓲꓳ ꓐꓯ ꓠꓬ ꓡꓯꓼ ꓒꓯꓹ ꓝꓸ ꓔ ꓟ ꓠꓬ ꓕꓲ ꓣꓳ ꓛꓳꓽ ꓕꓲ ꓣꓳ ꓕꓲ ꓞꓲꓼ ꓕꓲ ꓑ ꓟꓽ ꓦ ꓡꓯꓽ ꓘꓳ ꓘꓳ ꓔꓬ ꓓꓴ ꓥꓳ ꓐꓰ ꓪꓴ-ꓢ ꓟꓲꓽ ꓙꓬ ꓗꓪ ꓐꓯ ꓘꓶꓽ ꓛꓬ ꓔ ꓟ ꓘꓶꓽ ꓫꓵꓽ ꓛꓬ ꓔ ꓟ ꓥ ꓡꓳ꓿ ꓘꓶꓽ ꓫꓵꓽ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓦ ꓟꓽ ꓓ ꓟ ꓠꓬꓲꓽ ꓛꓱꓽ ꓠꓬꓲꓽ ꓙ ꓛꓳ ꓔ ꓟ ꓟꓽ ꓛꓳ ꓢꓴ ꓠꓬ ꓙꓱꓽ ꓑꓲ ꓔ ꓟ ꓡꓰ ꓐꓰ ꓕꓲ ꓡꓰ ꓣꓱꓽ ꓛꓰ ꓟꓽ ꓙꓳ ꓡꓰˍ ꓟ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓮꓽ ꓔꓳ ꓔꓳ ꓡꓯꓼ ꓒꓯꓹ ꓝꓸ ꓮꓽ ꓔꓳ ꓔꓳ ꓦ ꓢꓴ ꓠꓬ ꓕꓱ ꓟ ꓠꓬ ꓝꓴꓲ ꓓꓽ ꓟ ꓥ ꓡꓳ꓿ ꓞꓳ ꓤ ꓔꓯ ꓟꓽ ꓒꓵꓽˍ ꓟ ꓥ ꓪ꓿ ꓤ ꓑꓸ ꓤ ꓠꓬ ꓤ ꓟꓶ ꓤ ꓔꓯ ꓮꓽ ꓔꓳ ꓔꓳ ꓡꓯꓼ ꓒꓯꓹ ꓝꓸ ꓮꓽ ꓔꓳ ꓔꓳ ꓦ ꓔ ꓠꓬ ꓖꓳ ꓟ ꓠꓬ ꓤ ꓟꓶ ꓤ ꓔꓯ ꓟꓽ ꓒꓵꓽˍ ꓟ꓾ ꓤ ꓟꓶ ꓤ ꓬꓲ ꓪꓺ ꓙꓲꓽ ꓪꓽ ꓔꓯ ꓟꓽ ꓒꓵꓽˍ ꓟ꓾ ꓞꓳ ꓙꓳ ꓢꓯꓸ ꓔꓬ ꓚꓱꓹ ꓔꓯ ꓟꓽ ꓒꓵꓽˍ ꓟ ꓠꓲꓹ ꓟꓽ ꓲ'ˍ ꓟ ꓕꓲ ꓡꓱ ꓫꓵꓽ ꓥ ꓪ꓿ ꓖꓳ ꓟ ꓪꓴꓸ ꓠꓬꓲ ꓠꓲ ꓡꓯꓼ ꓒꓯꓹ ꓝꓸ ꓔ ꓟ ꓕꓱ ꓟ ꓠꓬ ꓞꓳ ꓤ ꓕꓲ ꓣꓳ ꓪꓺ ꓙꓲꓽ ꓪꓽ ꓥ ꓟ ꓡꓰ ꓐꓰ ꓕꓲ ꓡꓰ ꓕꓲ ꓞꓲꓼ ꓡꓱꓸꓼ ꓔꓯ ꓡꓯꓼ ꓙꓱˍ ꓟ ꓥ ꓟ ꓪꓴꓸ ꓠꓬꓲ ꓠꓲ ꓕꓱ ꓟ ꓠꓬ ꓦ ꓟꓽ ꓓ ꓟ ꓥ ꓪ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓡꓰ ꓕꓱ ꓡꓱ ꓦ ꓟꓽ ꓓ ꓟ ꓥ ꓡꓳ ꓐꓰ ꓕꓱ ꓡꓱ ꓐꓯˍ ꓟ ꓥ ꓡꓳ꓿ ꓟ-ꓘꓳ ꓕꓶ 10 ꓕꓱ 9 ꓝꓲꓸ ꓗꓪ ꓪꓴ-ꓢ ꓡꓰ ꓝꓴꓲ ꓔ ꓟ ꓔꓯ ꓞꓳ ꓤ ꓡꓰ ꓕꓽ ꓧꓹ ꓗꓷ ꓝꓲ ꓐꓰ ꓕꓱ ꓡꓱ ꓐꓯˍ ꓡꓳ꓿ ꓮꓽ ꓟ ꓥ ꓟꓲ ꓦ ꓟꓽ ꓓ ꓐꓰ ꓕꓱ ꓡꓱ ꓐꓯˍ ꓟ ꓥ ꓪ꓿ ꓦ ꓢꓴ ꓠꓬ ꓮ ꓡꓲ ꓗꓷ ꓡꓰ ꓓꓴ ꓥ ꓐꓯˍ ꓟ ꓔꓯ ꓥ ꓟꓲ ꓟ-ꓕꓲ ꓕꓶ 9 ꓕꓱ ꓗꓪ ꓥꓪ ꓠꓴ ꓪꓽ ꓔꓯ ꓐꓯ ꓖꓶ ꓠꓬꓲ ꓮꓽ ꓟ ꓥ ꓟꓲ ꓟꓽ ꓢꓲꓽ ꓟꓽ ꓫꓬꓻ ꓟ ꓪꓴꓸ ꓠꓬꓲ ꓟꓽ ꓥ ꓕꓯ ꓠꓽ ꓬꓲ ꓤ ꓟꓶ ꓔꓯ ꓡꓳ ꓗꓷ ꓢꓲ ꓠꓱꓸ ꓐꓯꓼ ꓕꓲ ꓣꓳ ꓫꓸ ꓠꓬ ꓦꓬꓼ ꓛꓳꓽ ꓧꓪꓸ ꓟ ꓝꓴꓲ ꓬꓰˍ ꓟ ꓥ ꓡꓳ ꓡꓳ ꓗꓷˍ ꓟ ꓤ ꓟꓶ ꓤ ꓖꓳ ꓟ ꓔꓯ ꓫꓸ ꓢꓴˍ ꓟꓲ ꓦꓬꓼ ꓛꓳꓽ ꓧꓪˍ ꓟ ꓝꓴꓲ ꓬꓰˍ ꓟ ꓥ ꓡꓳ꓿ ꓕꓱ ꓡꓱ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓡꓯꓼ ꓒꓯꓹ ꓝꓸ ꓔ ꓟ ꓕꓱ ꓟ ꓠꓬ ꓕꓲ ꓧꓪꓹ ꓝꓸ ꓦ ꓠꓬ ꓕꓲ ꓞꓲꓼ ꓕꓲ ꓑ ꓐꓲ ꓶ ꓥ ꓪ꓿ ꓠꓴ ꓦ ꓢꓲ ꓠꓲ ꓠꓲꓸ ꓑꓸ ꓤ ꓟꓶ ꓤ ꓕꓲ ꓣꓳ ꓔ ꓔꓲ ꓔꓬ ꓥꓳ ꓐꓯˍ ꓠꓬ ꓦꓬꓼ ꓛꓳꓽ ꓧꓪˍ ꓟ ꓗꓷ ꓡꓯꓼ ꓓꓴ ꓟ ꓥ ꓪ꓿ ꓦꓬꓼ ꓛꓳꓽ ꓧꓪˍ ꓟ ꓐꓯˍ ꓟ ꓠꓬ ꓕꓲ ꓦꓬꓼ ꓓꓰꓽ ꓟꓽ ꓥ꓿ ꓕꓲ ꓠꓬꓲ ꓡꓰ ꓕꓲ ꓠꓬꓲ ꓕꓲ ꓓꓶꓽ ꓔꓬ ꓟ ꓪꓴꓸ ꓠꓬꓲ ꓠꓲ ꓕꓲ ꓠꓬꓲ ꓡꓰ ꓕꓲ ꓠꓬꓲ ꓠꓴ ꓠꓬ ꓦꓬꓼ ꓛꓳꓽ ꓧꓪ ꓠꓬꓲˍ ꓟ ꓥ ꓪ꓿ ꓕꓲ ꓠꓬꓲ ꓡꓰ ꓕꓲ ꓠꓬꓲ ꓝꓴꓲ ꓬꓰ ꓠꓬꓲˍ ꓟ ꓥ ꓪ꓿ ꓖꓳ ꓟ ꓡꓰ ꓐꓰ ꓕꓲ ꓡꓰ ꓖꓳ ꓟ ꓤ ꓟꓶ ꓤ ꓔꓯ ꓫꓬꓼ ꓤ ꓢꓴ ꓥ ꓟꓲ ꓦꓬꓼ ꓛꓳꓽ ꓧꓪˍ ꓟ ꓥ ꓡꓳ ꓐꓰ ꓕꓱ ꓡꓱ ꓐꓯˍ ꓡꓳ꓿ ꓠꓬꓲꓽ ꓣꓳ ꓕꓽ ꓡꓰ ꓠꓬ ꓡꓲꓹ ꓙꓲ ꓓꓴ ꓟꓽ ꓙꓳ꓿ ꓠꓬꓲꓽ ꓣꓳ ꓕꓽ ꓡꓰ ꓠꓬ ꓝꓸ ꓢꓲ ꓠꓱꓸ ꓐꓯꓼ ꓦꓲ ꓢꓲ ꓒꓽ ꓦꓲ ꓢꓲ ꓟ ꓧꓪ ꓥꓳ ꓐꓯ ꓠꓬ ꓦꓬꓼ ꓛꓳꓽ ꓧꓪ ꓟ ꓕꓲ ꓠꓬꓲ ꓡꓰ ꓕꓲ ꓠꓬꓲ ꓬꓰˍ ꓟ ꓪꓴꓸ ꓠꓬꓲ ꓠꓲ ꓝꓴꓲ ꓓꓽ ꓟ ꓥ ꓡꓳ ꓐꓯˍ ꓟ ꓥ ꓪ꓿ ꓕꓲ ꓘꓳꓸ ꓗꓪ ꓢꓲ ꓒꓽ ꓬꓰ-ꓢꓴ ꓡꓰ ꓐꓯ ꓔ ꓟ ꓠꓬ ꓮ ꓕꓯ ꓥ ꓟꓲ ꓦ ꓟꓽ ꓓ ꓐꓯ ꓠꓲꓹ ꓫꓵˍ ꓟ ꓥ ꓪ꓿ ꓠꓬꓲꓸ ꓠꓬꓲ ꓡꓳꓽ ꓟꓲꓽ ꓟꓵꓽ ꓗꓪ ꓥ ꓟꓲ ꓔ ꓡꓲ ꓔ ꓟꓶ ꓬꓹ ꓢꓲ ꓠꓲꓸ ꓐꓯˍ ꓟ ꓕꓱ ꓡꓱ ꓛꓳ ꓚꓱꓹ ꓙꓲꓽ ꓗ ꓗꓪ ꓕꓱ ꓡꓱ ꓐꓳ ꓔ ꓟ ꓥ ꓪ꓿ ꓕꓱ ꓟ ꓠꓬ ꓪꓴ-ꓢ ꓠꓲꓹ ꓡꓶꓽ ꓥ ꓪ꓿ ꓟꓲ ꓠꓯ ꓞꓳ ꓤ ꓞꓳ ꓙꓳ ꓢꓯꓸ ꓔꓬ ꓚꓱꓹ ꓥ ꓟꓲ ꓥ ꓪ꓿ ꓕꓱ ꓟ ꓔꓯ ꓛꓳˍ ꓢꓴ ꓠꓬ ꓟꓬꓱ ꓓꓳꓽ ꓙꓳˍ ꓟ ꓙꓲˍ ꓟ ꓠꓲꓹ ꓟ ꓙꓳ ꓢꓴ꓾ ꓔꓱꓹˍ ꓟ ꓠꓲꓹ ꓟ ꓙꓳ ꓢꓴ꓾ ꓚꓲꓸ ꓛꓬ ꓧꓪꓽ ꓗꓳ ꓓꓱꓽ ꓔꓯ ꓙꓵꓽ ꓐ ꓡ ꓟ ꓠꓲꓹ ꓟ ꓙꓳ ꓢꓴˍ ꓓꓰꓽ ꓢꓲ ꓠꓲ ꓕꓱ ꓡꓱ ꓬꓰ ꓐ ꓡ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿